ꓮꓽ ꓙꓵ ꓢꓴ ꓧꓪ ꓧꓪ ꓠꓲꓹ ꓟꓵ ꓵ ꓠꓹ ꓟ ꓢꓲ ꓫꓬ ꓕꓳ ꓶ ꓠꓬ ꓟ-ꓕꓲ ꓕꓳ ꓶ 9 ꓕꓱ 17 ꓝꓴꓸ 26 ꓝꓴꓸ ꓞꓲ ꓵ ꓟ ꓖꓶ ꓥꓳ꓿ ꓬꓰ-ꓢꓴ ꓡꓰ ꓬꓲ ꓪꓽ ꓔꓯ ꓖꓳ ꓡꓱ ꓐꓯ ꓔꓬ ꓕꓯ ꓜꓲꓽ ꓦꓲ ꓙꓵꓽ ꓢꓴ ꓕꓲ ꓣꓳ ꓬꓲ ꓔꓯ ꓪꓴꓸ ꓓꓵ ꓕꓱꓼ ꓡ ꓢꓲ ꓮꓽ ꓢꓳ ꓕꓲ ꓑꓹ ꓗꓪ ꓥꓪ ꓮꓸ ꓟꓲꓽ ꓫꓴ ꓠꓴ ꓡ ꓢꓲ ꓬꓲ ꓔꓯ ꓡꓯꓼ ꓒꓯꓹ ꓚꓰ ꓖꓶˍ ꓠꓬ ꓬꓲ ꓠꓽ ꓫꓸ ꓡ ꓥꓳ ꓐꓯˍ ꓡꓳ꓿ ꓖꓳ ꓡꓱ ꓠꓬ ꓬꓰ-ꓢꓴ ꓐꓰ ꓬꓲ ꓢꓴ ꓒꓯꓹ ꓐꓴ ꓠꓬ ꓜꓲꓽ ꓦꓲ ꓙꓵꓽ ꓒ ꓖꓳ ꓟ ꓔꓯ ꓞꓳ ꓙꓰ ꓔꓬ ꓕꓯ ꓫꓵꓽ ꓓꓳ ꓠꓬꓲ 12 ꓘꓳꓼ ꓠꓹ ꓟ ꓤ ꓟꓶ ꓤ ꓕꓲ ꓣꓳ ꓠꓬ ꓬꓲ ꓠꓲꓹ ꓟ ꓗꓪ ꓥꓪ ꓠꓬ ꓬꓰ-ꓢꓴ ꓬꓲ ꓐꓵ ꓛꓱꓽ ꓗꓪ ꓡꓰ ꓫꓱ ꓪˍ ꓟꓲ ꓓꓻ ꓡꓰˍ ꓥꓳ ꓓꓵꓽ ꓙꓽ ꓢꓲ ꓬꓰ-ꓢꓴ ꓔꓯ ꓡ ꓢꓲ ꓠꓬꓲ ꓬꓲ ꓐꓵ ꓛꓱꓽ ꓗꓪ ꓫꓱˍ ꓡꓳ꓿ ꓬꓰ-ꓢꓴ ꓔꓲ ꓒꓳꓹ ꓢꓲ ꓬꓲ ꓔꓯ ꓟꓳꓻ ꓗꓷ ꓠꓬ ꓮꓸ ꓟꓲꓽꓳ꓾ ꓠꓲꓹ ꓪꓴꓽ ꓪꓴꓽ ꓔꓬ꓾ ꓠꓴ ꓙꓵꓻ ꓠꓲꓹ ꓡꓰ ꓠꓴ ꓔꓯ ꓓꓻ ꓡꓰ ꓝꓲˍ ꓡꓳ ꓐꓯ ꓖꓶˍ ꓡꓳ꓿ ꓤ ꓟꓶ ꓤ ꓖꓳ ꓕꓲ ꓣꓳ ꓠꓬ ꓬꓲ ꓖꓳ ꓕꓲ ꓑ ꓗꓪ ꓓꓻ ꓡꓰꓳ꓿ ꓜꓲꓽ ꓦꓲ ꓙꓵꓽ ꓢꓴ ꓦꓲ ꓗꓪ ꓬꓰ-ꓢꓴ ꓓꓵꓽ ꓙꓰˍ ꓕꓯ ꓙꓱꓽ ꓡꓱꓽ ꓟꓵ ꓢꓴ ꓐꓰ ꓞꓳ ꓜꓴꓻ ꓢꓴ ꓔꓬ ꓟ ꓔꓯ ꓟꓳꓻˍ ꓡꓳ꓿ ꓬꓲ ꓡꓰ ꓠꓴ ꓪꓽ ꓓꓳ ꓙꓰ꓾ ꓮꓸ ꓟꓲꓽ ꓤ ꓠꓽ ꓟꓽ ꓫꓵ꓾ ꓬꓲ ꓡꓰ ꓬꓲꓼ ꓟꓶ ꓔꓬ ꓡꓳ ꓐꓯˍ ꓡꓳ꓿ ꓖꓳ ꓕꓯ ꓬꓲ ꓪꓽ ꓠꓬ ꓬꓲ ꓔꓯ ꓪꓽ ꓫꓱˍ ꓡꓳ꓿ ꓖꓳ ꓡꓱ ꓥ ꓟꓲ ꓞꓳ ꓜꓴꓻ ꓔꓯ ꓓꓳ ꓙꓰ ꓝꓲ ꓗꓸ ꓠꓯꓸ ꓬꓰ-ꓢꓴ ꓓꓵꓽ ꓡꓰ ꓢꓲ ꓮꓸ ꓟꓲꓽ ꓤ ꓡꓯꓼ ꓒꓯꓹ ꓗꓪ ꓣꓳ ꓬꓰ ꓗꓷ ꓠꓬ ꓫꓸ ꓬꓲꓼ ꓡꓳ꓿ ꓖꓳ ꓡꓱ ꓢꓲ ꓓꓳꓽ ꓕꓱ ꓟ ꓠꓬ ꓖꓳ ꓕꓲ ꓟꓵꓽ ꓡꓰ ꓐꓯ ꓒꓬꓱ ꓙꓰ ꓡꓳ꓿ ꓕꓱ ꓟ ꓠꓬ ꓠꓲꓹ ꓟꓵ ꓵ ꓠꓹ ꓟ ꓢꓲ ꓫꓬ ꓕꓳ ꓥꓳ꓿